ꓠꓲꓹ ꓠꓹ ꓟ ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓢ ꓠꓯ ꓠꓬ 25 ꓠꓽ ꓠꓯꓸꓼ ꓗꓪ ꓢꓲ ꓒꓽ ꓦꓬꓼ ꓠꓬꓲ ꓟ ꓥ ꓡꓳ꓿ ꓟꓸ ꓟꓲ ꓕꓳ ꓶ ꓣꓴꓽ ꓐ ꓙꓽ ꓪ ꓟ ꓠꓬ ꓟ-ꓘꓳ ꓕꓳ ꓶ 9 ꓕꓱ 30 ꓝꓲꓸ ꓗꓪ ꓞꓳ 37 ꓝꓲꓸ ꓗꓪ ꓞꓲ ꓥ ꓡꓳ꓿ ꓬꓲꓼ ꓤ ꓠꓬꓲ ꓤ ꓐꓴ ꓢꓲ ꓒꓽ ꓬꓰ-ꓢꓴ ꓬꓲ ꓝꓲ ꓓꓴ ꓐꓴ ꓠꓬ ꓙ ꓖꓴ ꓗꓪ ꓬꓲ ꓪꓽ ꓘꓴꓽ ꓠꓯꓸꓼ ꓗꓪ ꓮ ꓡꓲ ꓟ ꓪꓴꓽˍ ꓟ ꓮ ꓡꓲ ꓟ ꓪ ꓜꓲ ꓪꓽ ꓠꓬꓲˍ ꓟ ꓕꓯꓽ ꓢꓲ ꓞꓳ ꓕꓲ ꓣꓳ ꓒꓬꓱ ꓡꓯꓽ ꓘꓳ ꓔꓬ ꓡꓳ꓿ ꓖꓳ ꓟ ꓔꓯ ꓢꓲ ꓒꓽ ꓬꓰ-ꓢꓴ ꓢꓷꓸ ꓠꓬ ꓬꓲ ꓪꓽ ꓔꓯ ꓠ ꓠꓬꓲ ꓡꓳ꓿ ꓠꓴ ꓪꓽ ꓙ ꓖꓴ ꓗꓪ ꓮꓸ ꓫꓵ ꓕꓲ ꓚꓱꓹ ꓟ ꓐꓯ ꓡꓯꓽ ꓘꓳ ꓔꓬ ꓡ ꓐꓰ ꓠ ꓠꓬꓲ ꓡꓳ꓿ ꓖꓳ ꓕꓯ ꓬꓲ ꓠꓬ ꓬꓲ ꓪꓽ ꓮꓸ ꓫꓵ ꓚꓱꓹ ꓐꓯ ꓡꓯꓽ ꓘꓳ ꓔꓬ ꓟ ꓢꓷꓸ ꓠꓬꓲ ꓬꓲ ꓪꓽ ꓘꓴꓽ ꓠꓯꓸꓼ ꓗꓪ ꓮ ꓡꓲ ꓟ ꓪ ꓜꓲ ꓪꓴꓽˍ ꓟ ꓮ ꓡꓲ ꓟ ꓪ ꓜꓲ ꓪꓽ ꓠꓬꓲˍ ꓟ ꓒꓬꓱ ꓡꓯꓽ ꓘꓳ ꓔꓬ ꓟ ꓬꓲ ꓢꓷꓸ ꓟ ꓑꓶꓸ ꓓꓴ ꓬꓲ ꓠꓬ ꓬꓲ ꓪꓽ ꓗꓳ ꓡꓳ ꓗꓪ ꓤ ꓠꓱ ꓤ ꓕꓲ ꓣꓳ ꓘꓴ ꓔꓯ ꓡ ꓢꓲ ꓠꓬꓲ ꓥꓪ ꓕꓱ ꓔꓱꓹ ꓠꓴ ꓪꓽ ꓔꓯ ꓐꓯ ꓖꓶˍ ꓠꓬꓲ ꓤ ꓠꓱ ꓤ ꓕꓱ ꓕꓲ ꓣꓳˍ ꓟ ꓡꓰ ꓐꓰ ꓞꓳ ꓫꓵꓽ ꓢꓴ ꓕꓱ ꓕꓲ ꓣꓳˍ ꓟ ꓡꓰ ꓐꓰ ꓬꓰ-ꓢꓴ ꓠꓬ ꓟꓴꓽ ꓗꓪ ꓗꓴꓷꓼ ꓗꓪ ꓪꓴꓽ ꓓꓰ ꓡꓰˍ ꓟ ꓥꓳ ꓐꓰ ꓬꓲ ꓪꓽ ꓔꓯ ꓟꓸ ꓖꓶˍ ꓡꓳ꓿ ꓬꓲ ꓝꓲ ꓓꓴ ꓐꓴ ꓠꓬ ꓓꓵꓽ ꓙꓽ ꓮ ꓡꓰˍ ꓡꓳ꓿ ꓬꓲ ꓪꓽ ꓓꓵꓽ ꓙꓽ ꓔ ꓟ ꓡꓰ ꓐꓰ ꓬꓲ ꓪꓽ ꓢꓷꓸ ꓔ ꓟ ꓠꓬ ꓫꓬꓼ ꓙꓳ ꓪꓽ ꓠꓬꓲ ꓢꓴ ꓪ ꓜꓲ ꓟꓸ ꓟꓲ ꓚ ꓗꓴꓸ ꓢꓴ ꓪ ꓜꓲ ꓪꓽ ꓠꓬꓲ ꓢꓴ ꓪ ꓜꓲ ꓫꓬꓼ ꓙꓳ ꓢꓴ ꓠꓬ ꓟꓴꓽ ꓗꓪ ꓗꓴꓷꓼ ꓗꓪ ꓪꓴꓽˍ ꓡꓳ ꓐꓰ ꓓꓵꓽ ꓙꓽˍ ꓥꓳ꓿ ꓖꓳ ꓡꓱ ꓐꓯ ꓥ ꓟꓲ ꓢꓲ ꓒꓽ ꓬꓰ-ꓢꓴ ꓠꓬ ꓤ ꓠꓱ ꓤ ꓡꓰ ꓐꓰ ꓗꓹ ꓢꓴ ꓠꓬ ꓟꓴꓽ ꓗꓪ ꓗꓴꓷꓼ ꓗꓪ ꓪꓴꓽˍ ꓥꓳ ꓐꓰ ꓐꓯˍ ꓡꓳ꓿ ꓣꓳ ꓛꓬꓲ ꓡꓯꓼ ꓐꓰ ꓐꓯˍ ꓟ ꓤ ꓠꓱ ꓤ ꓔꓯ ꓫꓱꓸˍ ꓟ ꓐꓰ ꓐꓯˍ ꓟ ꓠꓬ ꓤ ꓠꓱ ꓤ ꓠꓬ ꓮ ꓡꓲ ꓔ ꓡ ꓮ ꓡꓲ ꓔ ꓢꓲ ꓠꓬꓲ ꓬꓲ ꓝꓲ ꓓꓴ ꓐꓴ ꓔꓯ ꓢꓳ ꓓꓴ ꓢꓲ ꓒꓽ ꓬꓰ-ꓢꓴ ꓐꓯ ꓟꓴ ꓖꓶˍ ꓡ꓿ ꓣꓳ ꓤ ꓠꓱ ꓤ ꓐꓴ ꓔꓯ ꓡꓳꓸ ꓠꓬꓲˍ ꓕꓯ ꓬꓲ ꓪꓽ ꓔꓯ ꓙꓳˍ ꓟ ꓠꓬ ꓬꓲ ꓪꓴꓸ ꓕꓲ ꓟ ꓟ ꓠꓬ ꓬꓲ ꓮꓽ ꓐꓽ ꓮ ꓟ ꓔꓯ ꓕꓲ ꓠꓲꓹ ꓟ ꓡꓱꓸꓼ ꓕꓲ ꓙꓽ ꓠꓲꓹ ꓡꓱꓸꓼ ꓙꓲˍ ꓟ ꓥ ꓡꓳ꓿ ꓮꓸ ꓫꓵ ꓗꓪ ꓥ ꓟꓲ ꓬꓲ ꓮꓽ ꓐꓽ ꓮ ꓟ ꓔꓯ ꓬꓲ ꓚꓱꓹ ꓙꓳˍ ꓡꓳ ꓐꓰ ꓬꓲ ꓪꓽ ꓙꓲˍ ꓡꓳ꓿ ꓮꓸ ꓫꓵ ꓠꓲꓹ ꓢ ꓟꓬ ꓢ ꓓꓴ ꓔꓳꓹ ꓜꓳꓽ ꓡ ꓥ ꓟꓲ ꓢ ꓙꓱ ꓟꓳꓽ ꓙꓱ ꓓꓴ ꓔꓳꓹ ꓜꓳꓽ ꓡ ꓥ ꓟꓲ ꓬꓲ ꓟꓽ ꓢꓷꓸ ꓫꓵ ꓬꓲ ꓟꓽ ꓗꓴꓸ ꓫꓵ ꓬꓲ ꓕꓲ ꓫꓬ ꓪꓴꓽ ꓫꓵ ꓔꓳꓹ ꓜꓳꓽ ꓡ ꓥ ꓟꓲ ꓬꓲ ꓮꓽ ꓐꓽ ꓮ ꓟ ꓬꓰ ꓗꓪ ꓡꓳ꓿ ꓬꓲ ꓐꓱ ꓶ ꓬꓰ ꓖꓶ ꓡ ꓥꓳ ꓐꓰ ꓙꓲˍ ꓡꓳ꓿ ꓖꓳ ꓡꓱ ꓠꓬꓲ ꓠꓲꓹ ꓢ ꓟꓬ ꓢ ꓕꓯ ꓜꓳꓻ ꓓꓴ ꓛꓱꓽ ꓓꓴ ꓓꓳ ꓡ ꓕꓯ ꓬꓲ ꓠꓬ ꓮꓽ ꓐꓽ ꓮ ꓟ ꓳ' ꓟꓶꓽ ꓗꓪ ꓓꓵꓽ ꓙꓰˍ ꓡꓳ꓿ ꓕꓱ ꓟ ꓡꓰ ꓟꓲ ꓞꓲ ꓮꓸ ꓫꓵ ꓕꓲ ꓙꓰ ꓣꓽ ꓔ ꓥ ꓟꓲ ꓮꓸ ꓫꓵ ꓕꓲ ꓙꓰ ꓞꓹ ꓥ ꓟꓲ ꓬꓲ ꓮꓽ ꓐꓽ ꓮ ꓟ ꓔꓯ ꓡꓰ ꓓꓰꓽˍ ꓡꓳ꓿ ꓬꓲ ꓮꓽ ꓐꓽ ꓮ ꓟ ꓬꓲ ꓔꓯ ꓠꓲꓹ ꓠꓵˍ ꓟ ꓬꓲ ꓢꓷꓸ ꓟ ꓑꓶꓸ ꓓꓴ ꓠꓲꓹ ꓪꓴꓽ ꓪꓴꓽ ꓡꓰ ꓔꓬ ꓢꓲ ꓠꓬꓲ ꓮ ꓕꓯ ꓥ ꓟꓲ ꓗꓹ ꓞꓲ ꓞꓲ ꓡꓰ ꓬꓲ ꓔꓬ ꓡꓳ꓿ ꓬꓲ ꓔꓯ ꓠꓲꓹ ꓢ ꓟꓬ ꓢ ꓓꓴ ꓪꓴꓸ ꓟ ꓟꓽ ꓙꓳ꓿ ꓕꓱ ꓡꓱ ꓫꓵꓽ ꓬꓲ ꓧꓪ ꓕꓲ ꓙꓰ ꓬꓲ ꓪꓽ ꓔꓯ ꓙꓳˍ ꓡꓳ꓿ ꓝꓮꓲ ꓤ ꓠꓱ ꓤ ꓐꓴ ꓔꓯ ꓣꓳ ꓡꓳꓸ ꓠꓬꓲˍ ꓕꓯ ꓬꓲ ꓪꓽ ꓠꓬ ꓪꓽ ꓞꓳ ꓚꓱꓹ ꓐꓯ ꓫꓵꓽ ꓟꓽ ꓙꓳ꓿ ꓬꓲ ꓪꓽ ꓠꓬ ꓕꓲ ꓣꓳ ꓞꓳ ꓕꓲ ꓣꓳ ꓣꓱꓽ ꓡꓯꓽ ꓘꓳ ꓕꓲ ꓗ ꓕꓲ ꓧꓶꓸ ꓟ ꓟꓽ ꓠꓷꓹ ꓟꓬꓽ ꓡꓯꓽ ꓘꓳ ꓥ ꓟꓲ ꓕꓲ ꓑꓹ ꓤ ꓠꓬ ꓖꓴ ꓡꓰꓳ꓾ ꓕꓲ ꓑꓹ ꓤ ꓠꓬ ꓡꓽ ꓒꓶꓻ ꓪꓴ ꓔ ꓢꓲ ꓠꓬꓲ ꓗꓹ ꓞꓲ ꓢꓲ ꓡꓲ ꓙꓰ ꓔꓬ ꓫꓵꓽ ꓣꓳ ꓟꓳꓻ ꓠꓬꓲˍ ꓡꓳ꓿ ꓠꓲꓹ ꓟ ꓠꓯꓸꓼ ꓗꓪ ꓬꓲ ꓪꓽ ꓔꓯ ꓝꓲꓸ ꓔ ꓢꓲ ꓠꓲꓹ ꓟ ꓠꓯꓸꓼ ꓗꓪ ꓢ ꓔ ꓢꓲ ꓮ ꓡꓲ ꓕꓲ ꓚꓱꓹ ꓮ ꓡꓲ ꓕꓲ ꓔꓳꓸ ꓗꓪ ꓬꓲ ꓔꓯ ꓓꓶꓽ ꓠ ꓥ ꓬꓲ ꓔꓯ ꓔꓲꓸ ꓠ ꓥ ꓬꓲ ꓪꓽ ꓓꓵꓽ ꓙꓽ ꓟꓽ ꓗꓴꓸ ꓔ꓿ ꓖꓳ ꓡꓱ ꓠꓬꓲ ꓬꓲ ꓪꓽ ꓠꓬ ꓪꓽ ꓞꓳ ꓚꓱꓹ ꓐꓰ ꓐꓯˍ ꓟ ꓟꓽ ꓙꓳ꓿ ꓠꓲꓹ ꓧꓳ ꓧꓳ ꓡꓰ ꓔ ꓧꓳ ꓧꓳ ꓡꓰ ꓐꓰ ꓕꓱ ꓡꓱ ꓐꓰ ꓗꓹ ꓞꓲ ꓞꓲ ꓡꓰ ꓙꓲ ꓖꓴ ꓡ ꓖꓴ ꓗꓪ ꓬꓲ ꓟꓯꓼ ꓤ ꓐꓰ ꓕꓱ ꓡꓱ ꓕꓲ ꓞꓳꓹ ꓙꓰ ꓔꓬ ꓡꓳ꓿ ꓝꓮꓲ ꓬꓲ ꓪꓽ ꓔꓯ ꓠꓬ ꓕꓱ ꓡꓱ ꓞꓳ ꓫꓱꓽ ꓘꓶꓽˍ ꓫꓵꓽ ꓒꓳꓹ ꓦ ꓡꓱ ꓚꓱꓹ ꓘꓶꓽˍ ꓫꓵꓽ ꓟꓲ ꓟꓽ ꓙꓳ꓿ ꓮ ꓡꓲ ꓫꓵꓽ ꓥ ꓟꓲ ꓕꓱ ꓡꓱ ꓐꓰ ꓬꓲ ꓪꓽ ꓠꓬ ꓡꓳ ꓖꓪ ꓢꓲ ꓠꓬꓲ ꓗꓽ ꓠꓯꓹ ꓢꓲ ꓠꓬꓲ ꓕꓱ ꓡꓱ ꓐꓰ ꓔꓬ ꓡꓳ꓿ ꓠꓴ ꓠꓬ ꓘꓪꓽ ꓠꓯꓸ ꓟ ꓑꓳꓸ ꓓꓴ ꓠꓴ ꓠꓬ ꓕꓱ ꓡꓱ ꓫꓵꓽ ꓒꓳꓹ ꓕꓱ ꓡꓱ ꓫꓵꓽ ꓦ ꓡꓱ ꓚꓱꓹ ꓥ ꓟ ꓑꓳꓸ ꓓꓴ ꓕꓱ ꓗꓪ ꓕꓽ ꓡꓯ ꓐꓰ ꓬꓲ ꓪꓽ ꓟꓽ ꓐꓯ ꓟꓽ ꓗꓴꓸ ꓔ꓿ ꓖꓳ ꓡꓱ ꓠꓬꓲ ꓤ ꓠꓱ ꓤ ꓕꓲ ꓣꓳˍ ꓡꓰ ꓐꓰ ꓒꓳꓹ ꓡꓶꓸ ꓠꓹ ꓟ ꓠꓬ ꓬꓳꓸ ꓚꓰꓼˍ ꓡꓳ ꓐꓰ ꓢꓲ ꓒꓽ ꓬꓰ-ꓢꓴ ꓐꓯ ꓖꓶˍ ꓡꓳ꓿ ꓬꓲꓼ ꓤ ꓠꓬꓲ ꓤ ꓐꓴꓳ꓾ ꓣꓳ ꓥ ꓟꓲ ꓪꓴ-ꓢ ꓔꓯ ꓤ ꓠꓱ ꓤ ꓡꓰ ꓐꓰ ꓙꓵꓻ ꓠꓹ ꓟ ꓢꓲ ꓒꓽ ꓬꓰ-ꓢꓴ ꓣꓳ ꓔꓯ ꓟꓸ ꓖꓶ ꓠꓲꓹ ꓫꓵˍ ꓡꓳ꓿ ꓤ ꓠꓱ ꓤ ꓠꓬ ꓬꓲ ꓮꓽ ꓐꓽˍ ꓟ ꓔꓯ ꓙꓵꓻˍ ꓟ ꓡꓰ ꓐꓰ ꓣꓳ ꓥ ꓟꓲ ꓣꓳ ꓔꓳꓹ ꓜꓳꓽˍ ꓟ ꓢꓸ ꓙꓵ ꓟꓶꓽ ꓙꓰ ꓓꓴ ꓣꓳ ꓟꓽ ꓗꓴꓸ ꓟ ꓠꓲꓹ ꓢꓸ ꓓꓴ ꓣꓳ ꓟꓽ ꓢꓷꓸ ꓔ ꓟ ꓬꓲ ꓚꓱꓹ ꓮꓽ ꓙꓵ ꓔꓯ ꓪꓴ-ꓢ ꓬꓰ ꓖꓶˍ ꓥꓳ꓾ ꓪꓴ-ꓢ ꓫꓬꓹ ꓖꓶˍ ꓥꓳ ꓐꓰ ꓙꓵꓻ ꓢꓲ ꓠꓬꓲ ꓬꓲ ꓔꓯ ꓠꓲꓹ ꓪꓴꓽ ꓪꓴꓽ ꓡꓰ ꓡꓯꓼ ꓙꓱ ꓗꓷ ꓢꓲ ꓠꓬꓲ ꓞꓳ ꓣꓴ ꓠꓹ ꓟ ꓠꓬ ꓬꓳꓸ ꓚꓰꓼˍ ꓡꓳ꓿ ꓮ ꓡꓲꓳ ꓐꓯ ꓠꓬ ꓣꓳ ꓔꓳꓹ ꓜꓳꓽ ꓔꓬ ꓟ ꓠꓬ ꓣꓳ ꓕꓯꓽ ꓫꓵ ꓗꓪ ꓪꓴꓽˍ ꓡꓳ꓾ ꓣꓳ ꓕꓯꓽ ꓫꓵ ꓗꓪ ꓫꓬꓼ ꓪꓽ ꓙꓳˍ ꓡꓳ꓾ ꓣꓳ ꓕꓯꓽ ꓫꓵ ꓗꓪ ꓢꓷꓸˍ ꓡꓳ꓾ ꓗꓴꓸ ꓡꓳ꓿ ꓖꓳ ꓡꓱ ꓠꓬꓲ ꓕꓱ ꓡꓱ ꓣꓳ ꓔꓳꓹ ꓜꓳꓽˍ ꓟ ꓙꓱ ꓤꓹ ꓠꓬꓲ ꓫꓵꓽ ꓠꓬꓲ ꓓꓴ ꓮꓽ ꓛꓵ ꓔꓯ ꓪꓴ-ꓢ ꓔꓯ ꓡꓯꓼ ꓙꓱ ꓗꓷ꓿ ꓖꓳ ꓡꓱ ꓢꓲ ꓠꓬꓲ ꓗꓹ ꓞꓲ ꓞꓲ ꓡꓰ ꓠꓲꓹ ꓪꓴꓽ ꓪꓴꓽ ꓡꓰ ꓞꓳ ꓙꓳ ꓙꓰ꓿ ꓝꓮꓲ ꓤ ꓠꓱ ꓤ ꓔꓯ ꓫꓱꓸˍ ꓟ ꓣꓳ ꓥ ꓟꓲ ꓪꓽ ꓚꓱꓹ ꓠꓹ ꓟ ꓕꓽ ꓓꓵꓽ ꓙꓽ꓿ ꓣꓳ ꓔꓯ ꓢꓴ ꓡꓰ ꓛꓬꓹ ꓗꓷ ꓡ ꓕꓯ꓾ ꓣꓳ ꓔꓯ ꓢꓴ ꓡꓰ ꓥꓳꓽ ꓗꓷ ꓡ ꓕꓯ ꓠꓬ ꓣꓳ ꓠꓬ ꓠꓲꓹ ꓟ ꓠꓯꓸꓼ ꓗꓪ ꓐꓰ ꓖꓽ ꓖꓶ ꓠꓹ ꓟ ꓪꓴ-ꓢ ꓣꓳ ꓔꓯ ꓠꓲꓹ ꓡꓶꓽ ꓙꓳˍ ꓡꓳ꓿ ꓤ ꓠꓱ ꓤ ꓡꓰ ꓐꓰ ꓖꓽ ꓖꓶ ꓠꓲꓹ ꓙꓳ ꓠꓹ ꓟ ꓬꓳꓸ ꓚꓰꓼˍ ꓡꓳ꓿ ꓮ ꓡꓲꓳ ꓐꓯ ꓠꓬ ꓣꓳ ꓠꓬ ꓕꓲ ꓣꓳ ꓞꓳ ꓕꓲ ꓣꓳ ꓖꓽ ꓖꓶˍ ꓢꓲ ꓡꓰ ꓟꓴꓽ ꓗꓪ ꓗꓴꓷꓼ ꓟ ꓐꓹ ꓐ ꓟ ꓣꓳ ꓔꓯ ꓖꓽ ꓖꓶ ꓡ ꓡꓳ ꓐꓯ ꓢꓲ ꓒꓽ ꓬꓰ-ꓢꓴ ꓐꓯ ꓕꓸ ꓡꓳ꓿ ꓬꓲꓼ ꓤ ꓠꓬꓲ ꓤ ꓐꓴꓳ꓾ ꓤ ꓠꓱ ꓤ ꓕꓲ ꓣꓳ ꓡꓰ ꓐꓰ ꓞꓳ ꓫꓱꓽ ꓠꓹ ꓟ ꓠꓬ ꓕꓲ ꓗ ꓕꓲ ꓧꓪ ꓟ ꓠꓬ ꓟꓽ ꓢ꓿ ꓖꓳ ꓡꓱ ꓐꓯ ꓥ ꓟꓲ ꓣꓳ ꓠꓬ ꓢꓲꓽ ꓫꓬ ꓟ ꓫꓬꓼ ꓪꓽ ꓗꓪ ꓐꓰ ꓬꓰ ꓐ ꓡ ꓡꓳ꓿ ꓗꓹ ꓞꓲ ꓞꓲ ꓡꓰ ꓐꓰ ꓐꓽ ꓫꓱꓹ ꓐꓽ ꓠꓲꓽ ꓐꓽ ꓧꓶꓽ ꓧꓶꓽ ꓔꓬ ꓢꓲ ꓠꓬꓲ ꓣꓳ ꓔꓳꓹ ꓜꓳꓽ ꓠꓹ ꓔ ꓟ ꓢꓸ ꓙꓵ ꓟꓶꓽ ꓙꓲ ꓔꓯ ꓔꓳꓹ ꓜꓳꓽ ꓢꓲ ꓠꓬꓲ ꓫꓬꓼ ꓪꓽ ꓙꓳ ꓡꓰ ꓫꓬꓼ ꓕꓱ ꓙꓲ ꓡꓯ꓿ ꓤ ꓠꓱ ꓤ ꓡꓰ ꓐꓰ ꓧꓳꓹ ꓡꓶꓸ ꓙꓰ ꓢꓲ ꓠꓬꓲ ꓟꓴꓽ ꓗꓪ ꓗꓴꓷꓼ ꓗꓪ ꓪꓴꓽˍ ꓟ ꓒꓬꓱꓼ ꓡ ꓝꓲ ꓡꓯ꓿ ꓮꓽ ꓙꓵ ꓢꓲ ꓔꓯ ꓢ ꓟꓳ꓿